ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓔꓯ ꓟꓯ ꓣꓴ ꓘꓵꓽ ꓢꓲ ꓟꓽ ꓐꓰ ꓓꓻ ꓪꓴꓻ ꓡꓰ ꓒꓰꓹ ꓞꓹ ꓩꓴ ꓡ ꓥꓳ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲꓽ ꓫꓬ ꓕꓳ ꓓꓵ ꓕꓽ ꓟ ꓙꓵꓻ ꓠꓲꓹ ꓚꓱꓹ ꓟꓸ ꓟꓲ ꓢꓲ ꓙ ꓟꓳ ꓙ ꓚꓱꓹ ꓐꓰ ꓟꓴꓽ ꓗꓪ ꓡꓰ ꓫꓴ ꓪꓴ ꓔꓯ ꓣꓳ ꓐꓳ ꓠ ꓠꓹ ꓪ ꓓꓴ ꓥꓳ꓿ ꓓꓻ ꓪꓴꓻ ꓠꓬ ꓔꓲ ꓒ ꓓꓳꓹ ꓟꓲ ꓠꓲ ꓗꓪ ꓐꓰ ꓠꓬꓲꓸ ꓠꓬꓲ ꓟ ꓢꓲꓽ ꓫꓬ ꓕꓳ ꓜꓲ ꓔꓯ ꓓꓵ ꓕꓽ ꓖꓶ ꓩꓴ ꓡ ꓥꓳ꓿ ꓠ ꓠꓹ ꓘꓳ ꓣꓴ ꓢꓲ ꓦ ꓢꓰꓽ ꓪꓽ ꓣꓳ ꓓꓴ ꓬꓲꓼ ꓡꓯ꓿ ꓢꓲ ꓒꓽ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓠꓱ ꓠꓲꓹ ꓢꓲ ꓒꓽ ꓦꓵ ꓡꓳ꓿ ꓠꓱ ꓠꓲꓹ ꓢꓲ ꓒꓽ ꓦꓵ ꓡꓳ ꓟ ꓦꓬꓼ ꓠꓬꓲ ꓗꓪ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓟꓲ ꓠꓯ ꓗꓪ ꓠꓱ ꓠꓲꓹ ꓐꓯ ꓟ ꓣꓳ ꓐ ꓙꓽ ꓠꓬꓲ ꓡꓳ꓿ ꓐꓯ ꓘꓶ ꓕꓲ ꓘꓶ ꓙꓳ ꓡꓳ꓿ ꓠꓱ ꓠꓲꓹ ꓔꓯ ꓠꓬ ꓟꓳꓻ ꓓꓻ ꓟ ꓔꓯ ꓓꓴ ꓗꓪ ꓐꓰ ꓔꓯ ꓟꓽ ꓠ꓿ ꓮ ꓡꓲ ꓘꓶꓸ ꓞꓲ ꓟꓳꓸ ꓡ꓾ ꓮ ꓡꓲ ꓘꓶꓸ ꓞꓲ ꓫꓵꓸ ꓡ ꓐꓰ ꓠꓱ ꓠꓲꓹ ꓔꓯ ꓣꓳ ꓔꓯ ꓟꓽ ꓠ꓿ ꓖꓳ ꓡꓱ ꓐꓯ ꓥ ꓟꓲ ꓠꓱ ꓠꓲꓹ ꓔꓯ ꓠꓬ ꓔꓯ ꓓꓴ ꓕꓲ ꓟ ꓙꓳ ꓡꓳ꓿ ꓖꓳ ꓟ ꓠꓬ ꓮ ꓡꓲ ꓫꓵꓽ ꓥ ꓡ ꓐꓯ ꓠꓬ ꓮ ꓡꓲ ꓘꓶꓸ ꓞꓲ ꓠꓲꓹ ꓠꓵ ꓡ꓾ ꓮ ꓡꓲ ꓘꓶꓸ ꓞꓲ ꓢ ꓙꓲ ꓟꓶ ꓙꓲ ꓢꓲ ꓠꓬꓲ ꓠꓲꓹ ꓠꓵ ꓐ ꓡ ꓡ ꓐꓯ ꓟ ꓔꓯ ꓡꓳꓸ ꓠꓬꓲ ꓢꓲ ꓠꓬꓲ ꓢꓲ ꓓꓻ ꓟ ꓥ ꓡꓳ꓿ ꓕꓱ ꓟ ꓑꓶꓸ ꓓꓴ ꓣꓳ ꓠꓲꓹ ꓠꓵ ꓢꓴ ꓐꓱ ꓶ ꓣꓳ ꓮꓽ ꓘꓶꓸ ꓠꓲꓹ ꓠꓵ ꓠꓬ ꓮꓽ ꓘꓶꓸ ꓢ ꓙꓲ ꓟꓶ ꓙꓲ ꓟ ꓔꓳꓹ ꓜꓳꓽ ꓡ ꓥ ꓟꓲ ꓣꓳ ꓜꓲꓽ ꓐ ꓡ ꓥꓳ꓿ ꓮ ꓡꓲ ꓘꓶꓸ ꓞꓲ ꓓꓻ ꓥ ꓟꓲ ꓬꓲ ꓔꓯ ꓠꓲꓹ ꓠꓵ ꓔꓬ ꓟ ꓑꓶꓸ ꓓꓴ ꓠꓱ ꓠꓲꓹ ꓠꓬ ꓖꓳ ꓗꓪ ꓟꓳꓻ ꓓꓻ ꓟ ꓥꓳ꓿ ꓮꓽ ꓐ ꓕꓲ ꓣꓳ ꓠꓬ ꓬꓲ ꓤ ꓠꓱ ꓔꓯ ꓮꓽ ꓘꓶꓸ ꓠꓲꓹ ꓠꓵ ꓟ ꓑꓶꓸ ꓓꓴ ꓬꓲ ꓔꓯ ꓜꓽ ꓓꓴ ꓟꓽ ꓙꓳ꓾ ꓖꓪꓽ ꓓꓴ ꓟꓽ ꓙꓳ꓾ ꓬꓲ ꓟꓬꓱꓽ ꓬꓰ ꓖꓴ ꓗꓪ ꓬꓲ ꓔꓯ ꓢꓴ ꓓꓶꓽ ꓠꓬꓲ ꓘꓶꓻ ꓠꓬꓲ ꓮ ꓡꓲ ꓬꓲ ꓔꓯ ꓥ ꓟꓲ ꓬꓲ ꓤ ꓠꓱ ꓐꓱ ꓶ ꓬꓲ ꓠꓬ ꓜꓲꓽ ꓐ ꓡ ꓡꓳ꓿ ꓖꓳ ꓟ ꓔꓯ ꓠꓬ ꓠꓱ ꓠꓲꓹ ꓔꓯ ꓓꓴ ꓐꓰ ꓣꓳ ꓢꓷꓸ ꓓꓻ ꓟ ꓥ ꓡꓳ꓿ ꓖꓳ ꓟ ꓑꓶꓸ ꓓꓴ ꓠꓬꓲꓸ ꓠꓬꓲ ꓣꓳ ꓢꓲ ꓒꓽ ꓬꓰ-ꓢꓴ ꓥ ꓟꓲ ꓕꓱ ꓡꓱ ꓥꓳ꓿ ꓟꓴꓽ ꓗꓪ ꓗꓴꓷꓼ ꓗꓪ ꓧꓶꓸ ꓕꓯ ꓡꓰ ꓬꓲ ꓙꓳˍ ꓡꓳ꓿ ꓐꓯ ꓘꓶꓽ ꓠꓬ ꓬꓲ ꓚꓰ ꓬꓲ ꓪꓴꓸ ꓕꓯ ꓡꓰ ꓙꓳˍ ꓡꓳ ꓐꓰ ꓟꓸ ꓟꓲ ꓗꓪ ꓣꓳ ꓐ ꓙꓽ ꓪ ꓟ ꓥꓳ꓿ ꓐꓯ ꓠꓲꓹ ꓫꓵˍ ꓟ ꓠꓬ ꓢꓲ ꓒꓽ ꓬꓰ-ꓢꓴ ꓠꓬ ꓟꓴꓽ ꓗꓪ ꓗꓴꓷꓼ ꓐꓬꓱꓼ ꓡꓱꓼ ꓡꓱ ꓟ ꓗꓴꓷꓼ ꓗꓪ ꓮꓸ ꓫꓵ ꓟꓲ ꓟꓽ ꓞ꓿ ꓖꓳ ꓡꓱ ꓐꓯ ꓥ ꓟꓲ ꓬꓲ ꓠꓬ ꓣꓳ ꓔꓯ ꓠꓲꓹ ꓠꓵ ꓟ ꓑꓶꓸ ꓓꓴ ꓟꓴꓽ ꓗꓪ ꓗꓴꓷꓼ ꓪ ꓔꓲ ꓙꓳˍ ꓟ ꓮꓽ ꓙꓵ ꓔꓯ ꓬꓲ ꓡꓰ ꓡꓳ ꓒꓰ ꓗꓷ ꓢꓲ ꓠꓬꓲ ꓣꓳ ꓟꓽ ꓒꓵꓽ ꓟ ꓣꓳ ꓞꓳ ꓤ ꓒꓬꓱꓽ ꓬꓲ ꓣꓴ ꓡ ꓟ ꓥꓳ꓿ ꓣꓳ ꓔꓯ ꓚꓬꓴ ꓠꓹ ꓐꓱ ꓶ ꓬꓲ ꓠꓬ ꓞꓳ ꓤ ꓣꓴ ꓡ ꓟ ꓥꓳ꓿ ꓔꓯ ꓥꓳ ꓐꓯ ꓪ ꓠꓬ ꓡ ꓞꓳ ꓕꓲ ꓣꓳ ꓟ ꓠꓬ ꓮꓸ ꓠꓽ ꓒꓬꓱꓼ ꓟ ꓡꓲ ꓞꓲ ꓱ ꓓꓲ ꓡꓰ ꓟ ꓞꓳ ꓤ ꓒꓬꓱꓼ ꓣꓴ ꓡ ꓟ ꓥꓳ꓿ ꓮ ꓡꓲ ꓘꓶ ꓞꓲ ꓢꓲ ꓒꓽ ꓬꓰ-ꓢꓴ ꓠꓱ ꓠꓲꓹ ꓪꓴꓽ ꓡ꓿ ꓕꓱ ꓟ ꓡꓰ ꓟꓽ ꓞꓲ ꓢꓲ ꓒꓽ ꓬꓰ-ꓢꓴ ꓠꓵꓻ ꓠꓲꓹ ꓠꓬ ꓕꓲ ꓡꓯꓼ ꓟꓽ ꓥ꓿ ꓣꓳ ꓟꓲ ꓠꓯ ꓞꓳ ꓤ ꓐꓱ ꓶ ꓕꓲ ꓡꓯꓼ ꓔꓬ ꓟꓶ ꓠꓹ ꓟ ꓐꓱ ꓶ ꓡꓯꓼ ꓐꓳ ꓔꓶꓸ ꓓꓴ ꓕꓯꓽ ꓢꓲ ꓗꓪ ꓫꓵꓻ ꓗꓪ ꓞꓲ ꓬꓲ ꓠꓵꓻ ꓠꓲꓹ ꓠꓬ ꓣꓳ ꓟꓳꓻ ꓓ ꓟ ꓥꓳ꓾ ꓣꓳ ꓔꓯ ꓠꓬꓲ ꓠꓹ ꓟ ꓥꓳ꓿ ꓕꓱ ꓟ ꓑꓶꓸ ꓓꓴ ꓠꓲꓹ ꓠꓵ ꓟ ꓬꓲ ꓠꓬꓲ ꓤꓲ ꓪꓴꓸ ꓠꓬꓲ ꓠꓬꓲ ꓕꓱ ꓟ ꓑꓶꓸ ꓓꓴ ꓣꓳ ꓗꓹ ꓞꓲ ꓓꓴ ꓥ ꓡꓳ꓿ ꓣꓳ ꓗꓹ ꓛꓲ ꓟ ꓦꓬꓼ ꓠꓬꓲ ꓥꓳ꓿ ꓣꓳ ꓔꓯ ꓚꓬꓴ ꓖꓶ ꓡ ꓟ ꓪꓴ-ꓢ ꓠꓬ ꓠꓱꓸ ꓐꓯꓼ ꓪꓴ-ꓢ ꓡꓰ ꓟꓽ ꓥ꓿ ꓣꓳ ꓔꓯ ꓠꓲꓹ ꓠꓵ ꓔꓬ ꓟ ꓪꓴ-ꓢ ꓥꓳ꓿ ꓕꓱ ꓟ ꓑꓶꓸ ꓓꓴ ꓣꓳ ꓥ ꓟꓲ ꓠꓵꓻ ꓠꓲꓹ ꓢꓲ ꓒꓽ ꓡꓰ ꓐꓰ ꓣꓳ ꓠꓵꓻ ꓠꓲꓹ ꓔꓯ ꓮ ꓡꓲ ꓘꓶꓸ ꓞꓲ ꓠꓲꓹ ꓠꓵ ꓡ ꓐꓰ ꓣꓳ ꓢꓷꓸ ꓠꓹ ꓟ ꓐꓱ ꓶ ꓣꓳ ꓠꓬ ꓮ ꓡꓲ ꓘꓶꓸ ꓞꓲ ꓢꓸ ꓙꓵ ꓟꓶ ꓙꓲ ꓓꓴ ꓔꓳꓹ ꓜꓳꓽ ꓥ ꓟꓲ ꓣꓳ ꓢꓲ ꓒꓽ ꓐꓱ ꓶ ꓣꓳ ꓫꓬꓼ ꓕꓵꓼ ꓓꓴ ꓥꓳ꓿ ꓮꓸ ꓫꓵ ꓑꓶꓸ ꓓꓴ ꓠꓬꓲ ꓥ ꓡ꓿ ꓬꓲ ꓠꓬ ꓣꓳ ꓐꓱ ꓶ ꓬꓲ ꓪꓴꓸ ꓕꓯ ꓡꓰ ꓣꓱꓽ ꓬꓰ ꓔ ꓟ ꓑꓶꓸ ꓓꓴ ꓣꓳ ꓠꓬ ꓐꓲ ꓜꓲꓼ ꓡꓰ ꓟ ꓥꓳ꓿ ꓕꓱ ꓟ ꓑꓶꓸ ꓓꓴ ꓣꓳ ꓦꓵꓻ ꓡ ꓟ ꓢꓲ ꓒꓽ ꓬꓰ-ꓢꓴ ꓐꓱ ꓶ ꓥ ꓟꓲ ꓣꓳ ꓠꓬ ꓢꓸ ꓙꓵ ꓟꓶ ꓙꓲ ꓓꓴ ꓮ ꓡꓲ ꓔꓳꓹ ꓜꓳꓽ ꓡ ꓥ ꓟꓲ ꓬꓲ ꓐꓯ ꓘꓶ ꓔꓯ ꓞꓳ ꓢꓲ ꓠꓬꓲ ꓬꓲ ꓐꓰ ꓕꓲ ꓪꓽ ꓣꓳ ꓔꓬ ꓓꓴ ꓥꓳ꓿ ꓠꓬꓲ ꓠꓬꓲ ꓟꓸ ꓟꓲ ꓝꓲ ꓠꓬ ꓐꓯ ꓘꓶ ꓠꓬ ꓧꓪ ꓖꓳ ꓓꓱ ꓒꓬꓱꓼ ꓡ ꓢꓲ ꓖꓳ ꓕꓯ ꓥꓳ ꓠꓴ ꓐꓰ ꓕꓲ ꓡꓰ ꓔꓬ ꓡꓳ ꓐꓰ ꓐꓯ ꓟ ꓡꓰ ꓐꓰ ꓣꓳ ꓮ ꓡꓲ ꓘꓶꓸ ꓞꓲ ꓢꓸ ꓙꓵ ꓟꓶ ꓙꓲ ꓓꓴ ꓔꓳꓹ ꓜꓳꓽ ꓔꓬ ꓥ ꓟꓲ ꓑꓳꓸ ꓡꓯꓽ ꓘꓳ ꓫꓵꓼ ꓡꓯꓽ ꓘꓳ ꓔꓳꓹ ꓜꓳꓽ ꓔꓬ ꓥ ꓟꓲ ꓕꓱ ꓟ ꓠꓬ ꓣꓳ ꓠꓬ ꓪꓴ-ꓢ ꓐꓱ ꓶ ꓢꓸ ꓙꓵ ꓟꓶ ꓙꓲ ꓔꓬ ꓡꓳ꓿ ꓢꓲ ꓒꓽ ꓬꓰ-ꓢꓴ ꓥ ꓟꓲ ꓖꓳ ꓕꓯ ꓠꓬ ꓣꓳ ꓐꓰ ꓕꓲ ꓡꓰ ꓔꓬ ꓡꓳ ꓐꓰ ꓐꓯ ꓕꓯ ꓠꓬ ꓣꓳ ꓠꓬ ꓗꓹ ꓛꓲ ꓓꓴ ꓥꓳ꓿ ꓠꓵꓻ ꓠꓲꓹ ꓢꓲ ꓒꓽ ꓣꓳ ꓔꓯ ꓙꓳ ꓟ ꓑꓶꓸ ꓓꓴ ꓣꓳ ꓕꓱ ꓟ ꓡꓰ ꓞꓲ ꓗꓹ ꓛꓲ ꓓꓴ ꓕꓱ ꓟ ꓕꓲ ꓫꓵꓽ ꓟꓽ ꓙꓳ꓿ ꓕꓱ ꓕꓲ ꓑ ꓗꓪ ꓠꓬ ꓔꓲ ꓒ ꓚꓳ ꓢꓯꓸ ꓛꓪ ꓔ ꓡꓰ ꓐꓰ ꓟ ꓗꓷ ꓡ ꓟ ꓙꓵꓻ ꓠꓲꓹ ꓙꓱ ꓟꓸ ꓟꓲ ꓔꓯ ꓠ ꓠꓹ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴꓳ꓾ ꓠꓬꓲꓸ ꓠꓬꓲ ꓠꓬ ꓘꓵꓽ ꓢꓲ ꓟꓸ ꓠꓬꓲ ꓥ ꓡꓳ꓿ ꓮꓽ ꓙꓵ ꓢꓴ ꓔꓯ ꓗꓹ ꓞꓹ ꓟ ꓘꓵꓽ ꓢꓲ ꓟꓸ ꓐꓯ ꓢꓲ ꓠꓬꓲ ꓡꓯꓼ ꓒꓯꓹ ꓝꓸ ꓩꓴ ꓡ ꓥꓳ꓿ ꓠꓬꓲꓸ ꓠꓬꓲ ꓠꓬ ꓘꓵꓽ ꓢꓲ ꓟꓸ ꓦꓬꓼ ꓠꓬꓲ ꓥ ꓟ ꓡꓰ ꓐꓰ ꓠꓴ ꓪꓽ ꓬꓲꓼ ꓤ ꓠꓬꓲ ꓤ ꓐꓴ ꓔꓯ ꓫꓬꓼ ꓖꓶ ꓪꓽ ꓖꓶ ꓠꓲꓹ ꓫꓵˍ ꓟ ꓕꓲ ꓫꓵꓽ ꓙꓳˍ ꓡꓳ꓿ ꓣꓳ ꓟꓲ ꓠꓯ ꓕꓱ ꓟ ꓗꓪ ꓫꓸ ꓔꓬ ꓟ ꓕꓲ ꓑꓹ ꓗꓪ ꓣꓳ ꓟꓽ ꓓꓵꓽ ꓙꓽ ꓔ ꓟꓽ ꓥꓳ ꓡꓳꓸ ꓔ ꓫꓵꓽ ꓬꓲ ꓫꓵꓽ ꓬꓲ ꓙꓰ ꓘꓶꓻ ꓡꓶꓽ ꓗ ꓡ ꓓꓴ ꓕꓲ ꓙꓽ ꓪꓽ ꓧꓶ ꓓꓴ ꓮꓽ ꓘꓶꓸ ꓓꓳ ꓡ ꓗꓪ ꓡꓳ꓿ ꓕꓲ ꓟ ꓘꓴꓽ ꓠꓯꓸ ꓘꓴꓽ ꓗꓪ ꓣꓳ ꓝꓴꓲ ꓟꓽ ꓥ ꓥ ꓐꓰ ꓠꓱꓸ ꓐꓯꓼ ꓢꓴ ꓬꓲ ꓛꓬ ꓗꓷ ꓟ ꓬꓲ ꓥꓳꓽ ꓗꓷ ꓟ ꓝꓴꓲ ꓔꓯ ꓣꓳ ꓟꓯꓻ ꓠ ꓔ ꓫꓵꓽ꓿ ꓬꓲ ꓪꓽ ꓔꓱꓹ ꓬꓲ ꓪꓽ ꓟꓽ ꓞꓳ ꓛꓰꓻ ꓟ ꓑꓶꓸ ꓓꓴ ꓥꓳꓽ ꓗꓷ ꓟ ꓛꓬ ꓗꓷ ꓟ ꓝꓴꓲ ꓔꓯ ꓣꓳ ꓔꓯ ꓡꓲ ꓡ ꓫꓵꓽ꓿ ꓕꓱ ꓡꓱ ꓫꓵꓽ ꓥ ꓟꓲ ꓠꓴ ꓔꓳ ꓜꓳꓽ ꓗꓪ ꓡꓳ꓿ ꓕꓲ ꓟ ꓡꓰ ꓟꓽ ꓞꓲ ꓠꓴ ꓮꓽ ꓘꓶꓸ ꓠꓲꓹ ꓠꓵˍ ꓟ ꓠꓴ ꓘꓶꓸ ꓧꓶꓽˍ ꓟ ꓠꓴ ꓛꓳꓽ ꓒꓯꓹ ꓠꓴ ꓦꓲ ꓢꓲ ꓒꓽ ꓦꓲ ꓢꓲ ꓟ ꓠꓴ ꓔꓯ ꓗꓶꓸ ꓗꓷ ꓫꓵꓽ ꓠꓴ ꓔꓯ ꓥꓳꓽ ꓗꓷ ꓫꓵꓽ ꓥ ꓟꓲ ꓔꓳꓹ ꓜꓲꓼ ꓗꓴˍ ꓡꓳ꓿ ꓮꓸ ꓫꓵꓽ ꓥ ꓟꓲ ꓠꓴ ꓔꓯ ꓮ ꓡꓲ ꓗꓪ ꓮ ꓗꓪ ꓥ ꓟꓲ ꓮ ꓕꓯ ꓥ ꓟꓲ ꓠꓴ ꓔꓯ ꓗꓸ ꓧꓪ ꓔꓬ ꓫꓵꓽ ꓠꓴ ꓔꓯ ꓠꓻ ꓡꓰ ꓝꓲ ꓠꓻ ꓞꓲ ꓬꓰ ꓔꓬ ꓫꓵꓽ ꓕꓱ ꓡꓱ ꓫꓵꓽ ꓦꓬꓼ ꓠꓬꓲ ꓙꓳ ꓗꓴˍ ꓡꓳ꓿ ꓕꓱ ꓡꓱ ꓔꓳꓹ ꓜꓳꓽˍ ꓕꓯ ꓠꓴ ꓮ ꓡꓲ ꓬꓰ ꓠꓲꓹ ꓫꓵˍ ꓡ꓿ ꓣꓳ ꓮꓽ ꓙꓵ ꓠꓬ ꓝꓮꓲ ꓕꓲ ꓧꓪ ꓬꓲ ꓔꓯ ꓪꓽ ꓞꓳ ꓚꓱꓹˍ ꓟ ꓬꓲ ꓔꓯ ꓔꓲꓸ ꓠꓲꓹ ꓫꓵˍ ꓟ ꓬꓲ ꓔꓯ ꓑꓮꓲ ꓬꓰ ꓢꓲ ꓠꓬꓲ ꓗꓸ ꓧꓪ ꓠꓹ ꓟ ꓣꓳ ꓬꓰ ꓠꓲꓹ ꓫꓵˍ ꓡꓳ꓿ ꓣꓳ ꓠꓲꓹ ꓟ ꓠꓯꓸꓼ ꓗꓪ ꓠꓬ ꓬꓲ ꓪꓴꓸ ꓓꓳ ꓡ ꓟ ꓠꓬ ꓖꓳ ꓟ ꓥ ꓡꓳ꓿ ꓖꓳ ꓡꓱ ꓐꓯˍ ꓥ ꓟꓲ ꓢꓲ ꓒꓽ ꓬꓰ-ꓢꓴ ꓚꓱꓹ ꓠꓬ ꓕꓱ ꓡꓰ ꓟꓽ ꓥ꓿ ꓮ ꓡꓲ ꓔ ꓥ ꓐꓰ ꓐꓯ ꓠꓬ ꓣꓳ ꓠꓲꓹ ꓟ ꓠꓯꓸꓼ ꓘꓴꓽ ꓗꓪ ꓠꓬ ꓪꓴ-ꓢ ꓦ ꓐꓬꓱꓽ ꓕꓲ ꓟ ꓔꓶ ꓔ ꓡꓳ꓿ ꓪꓴ-ꓢ ꓠꓬ ꓬꓲ ꓞꓳ ꓤ ꓔꓯ ꓚꓰꓼ ꓕꓯ ꓬꓲ ꓶꓻ ꓒꓬꓱꓽ ꓔꓯ ꓡꓳꓸ ꓢꓲ ꓠꓬꓲ ꓣꓳ ꓔꓯ ꓚꓰꓼ ꓔ ꓟꓽ ꓥ ꓡꓳ꓿ ꓖꓳ ꓡꓱ ꓠꓬꓲ ꓪꓴ-ꓢ ꓤ ꓮꓸ ꓟꓲꓽ ꓣꓳ ꓠꓬ ꓪꓴ-ꓢ ꓤ ꓮꓸ ꓟꓲꓽ ꓕꓲ ꓣꓳˍ ꓡꓰ ꓐꓰ ꓞꓳ ꓙꓳ ꓠ ꓔ ꓡꓳ꓿ ꓫꓬꓼ ꓕꓵꓼ ꓠ ꓔ ꓡꓳ꓿ ꓬꓲ ꓪꓽ ꓮ ꓡꓲ ꓬꓰˍ ꓡ ꓐꓰ ꓐꓯ ꓟ ꓔꓯ ꓣꓳ ꓡꓳꓸ ꓠꓬꓲ ꓢꓲ ꓠꓬꓲ ꓬꓲ ꓪꓽ ꓔꓯ ꓑꓮꓲ ꓙꓰ ꓢꓲ ꓠꓬꓲ ꓪꓽ ꓞꓳ ꓚꓱꓹˍ ꓟ ꓟꓽ ꓥ ꓥ꓿ ꓬꓲ ꓪꓽ ꓔꓯ ꓑꓮꓲ ꓙꓰ ꓢꓲ ꓠꓬꓲ ꓐꓯ ꓗꓸ ꓟ ꓟꓽ ꓥ ꓥ ꓐꓰ ꓣꓳ ꓠꓬ ꓮꓽ ꓟ ꓥ ꓡ ꓐꓯ ꓟ ꓕꓯꓽ ꓫꓵ ꓗꓪ ꓦꓰꓼ ꓞꓸ ꓠꓹ ꓟ ꓬꓳꓸ ꓚꓬꓼ ꓡꓳ꓿ ꓟꓸ ꓟꓲ ꓑꓶꓽ ꓗꓪ ꓪꓴ-ꓢ ꓠꓬ ꓕꓱ ꓡꓱ ꓐꓯ ꓔ ꓡꓳ꓿ ꓥꓶ ꓢꓴ ꓜꓲ ꓢꓴ ꓮꓽ ꓙꓵ ꓕꓯꓽ ꓢꓲ ꓗꓪ ꓪꓴ-ꓢ ꓬꓲ ꓟꓽ ꓦ ꓦ ꓖꓶˍ ꓡꓳ꓿ ꓟꓽ ꓦ ꓙꓬꓼ ꓖꓶˍ ꓡꓳ꓿ ꓟꓲꓽ ꓟꓲ ꓣꓳ ꓖꓶˍ ꓡꓳ꓿ ꓕꓱ ꓟ ꓡꓰ ꓐꓰ ꓬꓲ ꓠꓱ ꓠꓲꓹ ꓠꓬ ꓮ ꓡꓲ ꓟ ꓔꓯ ꓥ ꓟꓲ ꓙꓳˍ ꓡꓳ ꓐꓰ ꓐꓯ ꓔ ꓡꓳ꓿ ꓣꓳ ꓪꓴ-ꓢ ꓤ ꓠꓱ ꓥ ꓟ ꓣꓳ ꓥ ꓟꓲ ꓣꓳ ꓠꓱ ꓠꓲꓹ ꓠꓬ ꓬꓲ ꓪꓽ ꓣꓳ ꓔꓯ ꓮ ꓡꓲ ꓬꓰ ꓖꓶ ꓡ ꓡ ꓐꓯ ꓟ ꓕꓯꓽ ꓢꓲ ꓗꓪ ꓟꓽ ꓥ ꓥ ꓐꓰ ꓣꓳ ꓠꓬ ꓮꓽ ꓟ ꓥ ꓡ ꓮ ꓡꓲ ꓗꓪ ꓦꓰꓼ ꓞꓸ ꓔꓬ ꓡ ꓐꓯ ꓟ ꓕꓯꓽ ꓢꓲ ꓗꓪ ꓦꓰꓼ ꓢꓲ ꓠꓬꓲ ꓬꓲ ꓪꓽ ꓣꓳ ꓔꓯ ꓬꓰˍ ꓟ ꓕꓯꓽ ꓢꓲ ꓗꓪ ꓣꓳ ꓠꓬ ꓚꓱꓹ ꓬꓲꓼ ꓙꓰ ꓠꓱ ꓠꓲꓹ ꓟꓳꓸ ꓖꓶ ꓠꓹ ꓟ ꓥ ꓡꓳ꓿ ꓣꓳ ꓔꓯ ꓞꓳ ꓙꓳ ꓢꓴ ꓔꓯ ꓠꓲꓹ ꓠꓵ ꓐꓰ ꓣꓳ ꓐꓯ ꓕꓯ ꓣꓳ ꓔꓯ ꓞꓳ ꓙꓳ ꓢꓴ ꓠꓬ ꓬꓲ ꓪꓽ ꓠꓬ ꓣꓳ ꓠꓱ ꓠꓲꓹ ꓔꓯ ꓟꓶ ꓒꓵꓽˍ ꓟ ꓑꓶꓸ ꓓꓴ ꓟꓽ ꓥ꓿ ꓬꓲ ꓪꓽ ꓠꓬ ꓣꓳ ꓠꓱ ꓠꓲꓹ ꓔꓯ ꓟꓶ ꓒꓵꓽˍ ꓟ ꓑꓶꓸ ꓓꓴ ꓟꓽ ꓥ ꓥ ꓐꓰ ꓣꓳ ꓠꓬ ꓪꓴ-ꓢ ꓤ ꓠꓱ ꓥ ꓡꓳ ꓐꓯ ꓟ ꓚꓱꓹ ꓗꓪ ꓦꓰꓼ ꓞꓸ ꓢꓲ ꓠꓬꓲ ꓣꓳ ꓠꓱ ꓠꓲꓹ ꓕꓲ ꓟ ꓟꓳꓸ ꓖꓶˍ ꓟ ꓥ ꓡꓳ꓿ ꓬꓲ ꓪꓽ ꓠꓬ ꓮꓽ ꓘꓶꓸ ꓒꓵꓽˍ ꓟ ꓑꓶꓸ ꓓꓴ ꓬꓲ ꓪꓽ ꓠꓬ ꓮꓽ ꓘꓶꓸ ꓓꓻˍ ꓟ ꓑꓶꓸ ꓓꓴ ꓟꓽ ꓥ꓿ ꓣꓳ ꓠꓬ ꓪꓴ-ꓢ ꓤ ꓠꓱ ꓥ ꓡꓳ ꓐꓯ ꓟ ꓕꓯꓽ ꓢꓲ ꓗꓪ ꓦꓰꓼ ꓞꓸ ꓢꓲ ꓠꓬꓲ ꓕꓱ ꓡꓱ ꓐꓰ ꓞꓳ ꓙꓳ ꓠꓹ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓘꓵꓽ-ꓢꓲ-ꓟ ꓦꓬꓼ ꓠꓬꓲ ꓗꓪ ꓗ ꓖꓶ ꓠꓲꓹ ꓕꓱ ꓟ ꓔꓯ ꓣꓳ ꓪꓳꓼ ꓢꓳꓸ ꓔ ꓡꓯ꓿ ꓖꓳ ꓡꓱ ꓐꓯ ꓠꓬ ꓪꓴ-ꓢ ꓠꓬ ꓣꓳ ꓔꓯ ꓠꓲꓹ ꓠꓵˍ ꓡꓳ꓿ ꓣꓳ ꓠꓬ ꓝꓴꓲ ꓙꓳ ꓢꓴ ꓥ꓾ ꓣꓳ ꓠꓬ ꓪꓴ-ꓢ ꓟꓲꓽ ꓙꓬ ꓗꓪ ꓛ ꓗꓷ ꓥꓳꓽ ꓗꓷ ꓢꓴ ꓥꓪ ꓒꓵꓽˍ ꓟ ꓟꓽ ꓥ꓿ ꓖꓳ ꓡꓱ ꓐꓯ ꓥ ꓟꓲ ꓪꓴ-ꓢ ꓠꓬ ꓠꓱ ꓠꓲꓹ ꓡꓰ ꓣꓳ ꓔꓯ ꓢꓳ ꓣꓴ ꓖꓶˍ ꓟ ꓦꓬꓼ ꓠꓬꓲ꓾ ꓣꓳ ꓔꓯ ꓫꓬꓼ ꓟꓬ ꓖꓶˍ ꓟ ꓦꓬꓼ ꓠꓬꓲ ꓗꓪ ꓣꓳ ꓥ ꓟꓲ ꓠꓱꓸ ꓐꓯꓼ ꓢꓴ ꓝꓴꓲ ꓔꓯ ꓖꓽ ꓖꓶ ꓢꓲ ꓠꓬꓲ ꓪꓴ-ꓢ ꓠꓱ ꓠꓲꓹ ꓔꓯ ꓘꓳ ꓣꓴ ꓡꓯ ꓐꓰ ꓮꓽ ꓙꓵ ꓢꓴ ꓔꓯ ꓬꓲꓼ ꓠꓬꓲꓸ ꓫꓬꓼ ꓖꓶ ꓠꓲꓹ ꓫꓵˍ ꓡꓳ꓿ ꓢ ꓟꓳ ꓕꓱ ꓕꓲ ꓑ ꓗꓪ ꓠꓬ ꓐꓹ ꓒ ꓐꓲ ꓔ ꓥꓪ ꓬꓳ ꓢꓲ ꓡꓲ ꓐꓰ ꓟ ꓖꓶ ꓡ ꓟ ꓢꓷꓸ ꓙ ꓟꓳ ꓙ ꓚꓱꓹ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓞꓳ ꓡꓱ ꓐꓴ ꓠꓯꓸꓼ ꓗꓪ ꓛꓳ ꓫꓱꓽ ꓠꓹ ꓟ ꓬꓲ ꓝꓲꓸ 15 ꓫꓵꓽ ꓔꓯ ꓥꓪ ꓢꓷꓸ ꓙ ꓟꓳ ꓙ ꓠꓲꓹ ꓫꓵˍ ꓥꓳ꓿ ꓕꓲ ꓗꓪ ꓠꓬ ꓞꓳ ꓔꓯ ꓕꓽ ꓗꓶꓸ꓿ ꓡ ꓞꓳ ꓕꓲ ꓣꓳ ꓐꓰ ꓕꓲ ꓣꓳ ꓪꓽ ꓡꓯꓽ ꓘꓳ ꓢꓷꓸ ꓙ ꓫꓱꓽ ꓔꓬ ꓟ ꓚꓱꓹ ꓥ ꓕ ꓑꓳꓸ ꓗꓪ ꓠꓴ ꓛꓳꓽ ꓒꓯꓹ ꓔꓯ ꓟꓽ ꓗꓶꓸ ꓤꓯꓼ ꓠꓽ ꓬꓹ ꓟꓳ ꓠꓬꓲ ꓔ ꓥ꓿ ꓬꓲ ꓔꓯ ꓒꓵꓽˍ ꓟ ꓡꓰ ꓐꓰ ꓬꓲ ꓟ ꓟꓲꓽ ꓥ ꓕ ꓑꓳꓸ ꓗꓪˍ ꓟꓲ ꓬꓲ ꓦ ꓡꓱ ꓐꓳ ꓠꓹ ꓟ ꓐꓱ ꓶ ꓢꓯꓼ ꓕꓵꓼ ꓠ ꓔ ꓥ꓿ ꓖꓳ ꓡꓱ ꓟꓽ ꓥ ꓠꓴ ꓬꓲ ꓔꓯ ꓗꓶꓸ ꓗꓷ ꓐꓷˍ ꓠꓬ ꓠꓴ ꓔꓯ ꓬꓲ ꓦ ꓡꓱˍ ꓟ ꓡꓰ ꓐꓰ ꓟꓽ ꓗꓷ ꓡꓰ ꓕꓯ ꓠꓴ ꓚꓳꓽ ꓒꓯꓹ ꓖꓳ ꓟ ꓐꓰ ꓟꓽ ꓫꓱꓹ ꓡꓰ ꓧꓪꓰ ꓟꓽ ꓪꓽ ꓢꓲ ꓟꓶꓽ ꓕꓯꓽ ꓢꓲ ꓕꓲ ꓠꓲꓹ ꓕꓲ ꓪꓺꓼ ꓟꓲꓽ ꓬꓰ ꓠꓹ ꓟ ꓪꓽ ꓡꓯꓽ ꓧꓳ ꓚꓱꓹ ꓪꓽ ꓟꓽ ꓐ ꓡ꓿ ꓠꓬꓲꓽ ꓗꓪ ꓠꓬ ꓞꓳ ꓔꓯ ꓕꓽ ꓠꓲꓹ ꓖꓳ꓿ ꓠꓲꓹ ꓖꓳˍ ꓐꓯˍ ꓟ ꓚꓱꓹ ꓕꓲ ꓟ ꓠꓬ ꓠꓴ ꓚꓳꓽ ꓒꓯꓹ ꓔꓯ ꓢꓯꓸ ꓢꓯꓸ ꓢꓰꓼ ꓗꓷˍ ꓟ ꓡꓰ ꓗꓷ ꓡꓰˍ ꓥꓳ꓿ ꓖꓳ ꓡꓱ ꓥ ꓠꓬꓲ ꓠꓲꓸ ꓐꓯꓼ ꓢꓴ ꓔꓯ ꓕꓽ ꓠꓲꓹ ꓖꓳ ꓪ ꓡꓰ ꓝꓲ꓿ ꓢ ꓗꓪ ꓠꓬ ꓠꓲꓹ ꓐꓶˍ ꓟ ꓠꓲꓹ ꓜꓳˍ ꓟ ꓕꓽ ꓙꓳ ꓡꓰ ꓝꓲ꓿ ꓕꓲ ꓑꓹ ꓤ ꓢꓯꓸ ꓔꓬ ꓟ ꓤꓶꓻ ꓦꓬꓼ ꓠꓬꓲ ꓗꓪ ꓠꓲꓹ ꓜꓳˍ ꓟ ꓠꓲꓹ ꓟ ꓘꓴꓽ ꓗꓪ ꓕꓽ ꓗꓶ ꓔ꓿ ꓠꓴ ꓐꓰ ꓜꓲꓻ ꓡ ꓟ ꓮꓽ ꓟ ꓔꓯ ꓥ ꓟꓲ ꓠꓴ ꓠꓲꓹ ꓐꓰ ꓠꓴ ꓤꓶꓻ ꓦꓬꓼ ꓠꓬꓲ ꓔꓯ ꓙ ꓫꓱꓽ ꓪ ꓡꓰ ꓝꓲ꓿ ꓖꓳ ꓡꓱ ꓥ ꓠꓬ ꓠꓲꓸ ꓐꓯꓼ ꓢꓴˍ ꓟꓲ ꓠꓴ ꓔꓯ ꓠꓲꓹ ꓠꓵ ꓔꓬ ꓠꓬ ꓠꓴ ꓤꓶꓻ ꓦꓬꓼ ꓠꓬꓲ ꓠꓬ ꓮꓽ ꓘꓶꓸ ꓗꓸ ꓛꓲˍ ꓟ ꓤꓶꓻ ꓦꓬꓼ ꓠꓬꓲ ꓔꓯ ꓠꓴ ꓪ ꓡ ꓥꓳ꓿ ꓡꓲ ꓗꓪ ꓠꓬ ꓠꓲꓹ ꓟ ꓕꓽ ꓙꓽ ꓫꓸ ꓙꓳ꓿ ꓠꓲꓹ ꓟ ꓙꓽ ꓫꓸ ꓔ ꓟ ꓠꓬ ꓣꓳ ꓔꓱꓹ ꓣꓳ ꓫꓸ ꓙꓵˍ ꓟ ꓟꓲꓽ ꓕꓲ ꓟ ꓥ ꓡꓳ꓿ ꓥꓪ ꓗꓪ ꓠꓬ ꓠꓲꓹ ꓟ ꓕꓽ ꓐꓬ ꓡꓰ꓿ ꓖꓳ ꓟ ꓡꓰ ꓐꓰ ꓮ ꓡꓲ ꓕꓲ ꓚꓱꓹ ꓗꓪ ꓮ ꓡꓲ ꓕꓲ ꓫꓵꓽ ꓗꓪ ꓥ ꓟꓲ ꓙꓲˍ ꓟ ꓕꓲ ꓒꓳꓹ ꓗꓪ ꓐꓰ ꓐꓯ ꓗꓴꓸ ꓠ ꓠꓴ ꓢꓯꓼ ꓕꓵꓼ ꓠ ꓔ ꓡꓳ꓿ ꓟꓲ ꓠꓯ ꓤꓶꓻ ꓦꓬꓼ ꓠꓬꓲ ꓗꓪ ꓫꓸ ꓙꓵ ꓓꓴ ꓠꓬ ꓐꓯ ꓖꓴ ꓟꓽ ꓓ꓿ ꓠꓴ ꓠꓯꓸꓼ ꓗꓪ ꓔꓳꓹ ꓜꓳꓽ ꓡ ꓟ ꓕꓲ ꓢꓯꓸ ꓢꓯꓸ ꓐꓱ ꓶ ꓠꓲꓹ ꓟ ꓫꓸ ꓢꓷ ꓠꓴ ꓔꓱꓹ ꓠꓴ ꓠꓲꓹ ꓟ ꓐꓬ ꓡꓱ ꓫꓵꓽ ꓕꓽ ꓗꓷ ꓡꓰ ꓝꓲ꓿ ꓛꓳꓼ ꓗꓪ ꓠꓬ ꓠꓴ ꓤꓶꓻ ꓦꓬꓼ ꓠꓬꓲ ꓗꓪ ꓟꓽ ꓓ ꓟꓴˍ ꓟ ꓔꓯ ꓠꓴ ꓥꓳ ꓡꓳꓸ ꓢꓷ ꓢꓯꓼ ꓕꓵꓼ ꓔ꓿ ꓡꓳ ꓟꓲ ꓥꓳꓽ ꓗꓪ ꓙꓳˍ ꓥ꓿ ꓳ' ꓟꓶꓽ ꓛꓲ ꓟꓴˍ ꓟ ꓓꓵꓽ ꓙꓽ ꓦ ꓕꓽ ꓢꓷ ꓛꓲ ꓝꓲꓸ ꓗꓪ ꓛꓲ ꓓꓰꓽ ꓪ ꓓ ꓥ ꓐꓰ ꓐꓯ ꓘꓶꓽ ꓙꓳˍ ꓥ꓿ ꓐꓯ ꓠꓲꓹ ꓫꓵˍ ꓟ ꓠꓬ ꓣꓳ ꓢꓯꓼ ꓕꓵꓼˍ ꓟ ꓑ ꓛꓲ ꓠꓯ ꓪ ꓟꓽ ꓐ ꓡ꓿ ꓖꓳ ꓡꓱ ꓥ ꓟꓲ ꓮꓽ ꓘꓶꓸ ꓟꓴˍ ꓟ ꓗꓪ ꓠꓴ ꓓꓵꓽ ꓙꓽ ꓦ ꓕꓽ ꓢꓷ ꓬꓲ ꓕꓲ ꓫꓵꓻ ꓕꓲ ꓙꓶꓻ ꓤ ꓗꓪ ꓠꓴ ꓪ ꓡ ꓥꓳ꓿ ꓪ ꓡ ꓟ ꓚꓱꓹ ꓗꓪ ꓠꓴ ꓠꓲꓹ ꓟ ꓢ ꓢ ꓖꓳ ꓟ ꓔꓯ ꓘꓳ ꓣꓴ ꓢꓷ ꓞꓳ ꓙꓳ ꓢꓯꓸ ꓔꓬ ꓠ ꓗꓹ ꓡꓳ꓿ ꓫꓵꓽ ꓗꓪ ꓠꓬ ꓠꓲꓸ ꓐꓯꓼ ꓢꓴ ꓡꓰ ꓬꓲꓻ ꓙ ꓔꓳꓹ ꓙ ꓡ ꓟ ꓔꓯ ꓕꓽ ꓥꓳ ꓡꓳ꓿ ꓥꓪ ꓕꓱ ꓡꓱ ꓬꓲꓻ ꓙ ꓗꓷꓳ꓾ ꓬꓲ ꓥꓪ ꓔꓯ ꓕꓲ ꓠꓬ ꓛꓲ ꓠꓽ ꓬꓲꓻ ꓙ ꓡ ꓐꓷˍ ꓥꓳ ꓐꓯ ꓢꓷ ꓠꓴ ꓥꓳ ꓡꓳꓸ ꓔꓬ ꓐꓷˍ ꓠꓬ ꓠꓴ ꓥꓳ ꓡꓳꓸ ꓔ ꓪ ꓡꓰ ꓪ ꓟꓽ ꓐ ꓡ ꓕꓯ ꓠꓴ ꓢꓷ ꓠꓲꓹ ꓟ ꓫꓸ ꓥꓳ꓿ ꓖꓳ ꓟ ꓡꓰ ꓐꓰ ꓠꓲꓸ ꓐꓯꓼ ꓢꓴ ꓔꓯ ꓥ ꓟꓲ ꓥꓪ ꓕꓲ ꓠꓬ ꓗꓪ ꓛꓲ ꓬꓲꓻ ꓙ ꓥꓳ ꓐꓯ ꓢꓷ ꓫꓸ ꓪ ꓘꓶꓽ ꓕꓽ ꓐꓯ ꓔ꓿ ꓮꓸ ꓫꓵ ꓪꓴꓸ ꓠꓬꓲ ꓥ ꓠꓴ ꓬꓲꓻ ꓙ ꓟꓽ ꓐ ꓡ ꓟ ꓦꓬꓼ ꓠꓬꓲ ꓗꓪ ꓠꓴ ꓔꓯ ꓗꓸ ꓧꓪ ꓡ ꓥꓳ꓿ ꓦꓰꓼ ꓗꓪ ꓠꓬ ꓣꓳꓽ ꓠꓯꓸꓼ ꓗꓪ ꓙꓳˍ ꓟ ꓣꓳꓽ ꓞꓳ ꓙꓳ ꓔꓬ ꓟ ꓜꓶꓻ ꓔꓯ ꓠꓲꓹ ꓘꓪ ꓫꓵꓽ ꓫꓵ ꓞꓳ ꓙꓳ ꓢꓯꓸ ꓔꓬ ꓓꓴ ꓬꓲ꓿ ꓐꓯ ꓠꓲꓹ ꓫꓵˍ ꓟ ꓠꓬ ꓬꓲ ꓒꓵꓽ ꓮꓽ ꓘꓶꓸ ꓒꓵꓽˍ ꓟ ꓖꓴꓽ ꓙꓴꓽ ꓠꓲꓹ ꓫꓵˍ ꓣꓱꓽˍ ꓕꓽ ꓢꓷ ꓝꓮꓲ ꓟꓽ ꓥ ꓠꓬ ꓟꓳꓻ ꓓꓳ ꓜꓶꓽ ꓘꓴꓻ ꓕꓽ ꓢꓷ ꓞꓳ ꓤ ꓒꓬꓱꓼ ꓬꓰˍ ꓟ ꓟꓽ ꓥ꓿ ꓠꓴ ꓪꓸ ꓟ ꓜꓶꓻ ꓦꓬꓼ ꓠꓬꓲ ꓗꓪ ꓠꓲꓹ ꓟ ꓢ ꓢ ꓔꓬ ꓢ ꓠꓹ ꓟ ꓠꓬ ꓟꓽ ꓓ ꓬꓴ ꓚꓲˍ ꓟ ꓥ ꓡꓳ꓿ ꓠꓴ ꓬꓰˍ ꓟ ꓟꓬꓽ ꓠꓴ ꓔꓬ ꓟ ꓜꓶꓻ ꓥ ꓕ ꓑꓳꓸ ꓗꓪ ꓠꓲꓹ ꓟ ꓢ ꓢ ꓔꓬ ꓢ ꓪ ꓠ ꓠꓴ ꓢꓯꓼ ꓕꓵꓼ ꓠꓽ ꓔ ꓥ꓾ ꓠꓴ ꓠꓬꓹ ꓠꓽ ꓔ ꓥ꓿ ꓖꓳ ꓟ ꓠꓬ ꓠꓲꓹ ꓟ ꓢ ꓖꓴ ꓡꓰ ꓟꓽ ꓓ ꓟ ꓗꓸ ꓛꓲ ꓡꓳꓹ ꓬꓲ ꓟ ꓠꓲꓹ ꓟ ꓢ ꓓꓴ ꓕꓲ ꓟ ꓥ ꓡꓳ꓿ ꓗꓴꓸ ꓗꓪ ꓠꓬ ꓠꓴ ꓐ ꓡ ꓟ ꓚꓱꓹ ꓗꓪ ꓠꓲꓸ ꓐꓯꓼ ꓢꓴ ꓔꓯ ꓬꓲꓼ ꓙꓬ ꓔꓳꓹ ꓙꓬ ꓕꓱ ꓟ ꓠꓬ ꓣꓳ ꓟꓲ ꓠꓯ ꓞꓳ ꓤ ꓡ ꓞꓳ ꓜꓶꓻ ꓠꓯꓸꓼ ꓗꓪ ꓣꓴ ꓚꓲˍ ꓟ ꓛꓳ ꓫꓱꓽ ꓓꓴ ꓬꓲ ꓚꓱꓹ ꓕꓲ ꓟ ꓥ ꓡꓳ꓿ ꓠꓴ ꓚꓳꓽ ꓒꓯꓹ ꓠꓴ ꓠꓶꓽ ꓧꓪ ꓠꓴ ꓫꓵꓽ ꓥ ꓠꓬ ꓠꓱꓸ ꓐꓯꓼ ꓠꓴ ꓙꓬꓽ ꓘꓪ ꓣꓳ ꓢꓴ ꓖꓳ ꓔꓯ ꓠꓴ ꓐ ꓡ ꓟ ꓚꓱꓹ ꓗꓪ ꓮꓸ ꓫꓵ ꓕꓲ ꓫꓵꓽ ꓥ ꓟꓲ ꓖꓶ ꓪ ꓠ ꓬꓲ ꓕꓱ ꓟ ꓠꓬ ꓕꓲ ꓣꓳ ꓐꓰ ꓕꓲ ꓣꓳ ꓒꓵꓽ ꓗꓹ ꓟ ꓚꓱꓹ ꓔꓯ ꓟꓳꓸ ꓖꓶ ꓔ ꓟ ꓢꓷꓸ ꓡꓰ ꓓꓴ ꓕꓲ ꓟ ꓥ ꓠꓬ ꓠꓴ ꓠꓯꓸꓼ ꓗꓪˍ ꓟꓲ ꓛꓳꓽ ꓒꓯꓹ ꓛꓳ ꓤ ꓮꓽ ꓟꓬꓹ ꓙꓳ ꓡ ꓥꓳ꓿ ꓕꓲ ꓞꓲ ꓗꓪ ꓠꓬ ꓮ ꓕꓯˍ ꓟꓲ ꓪꓽ ꓢꓯꓻ ꓐꓽ ꓠꓲꓽˍ ꓐꓰ ꓞꓳ ꓙꓳ ꓢꓯꓸ ꓔꓬ ꓙꓳ꓿ ꓕꓱ ꓟ ꓠꓬ ꓠꓴ ꓚꓳ ꓡꓳ ꓗꓪ ꓟ ꓡ ꓞꓳ ꓐꓰ ꓪꓽ ꓡꓯꓽ ꓘꓳ ꓫꓱꓹ ꓡꓯꓽ ꓘꓳ ꓠꓲꓹ ꓗꓴ ꓟꓬ ꓗꓴ ꓙꓳ ꓠꓹ ꓟ ꓗꓸ ꓘꓶꓽ ꓓꓽ ꓕꓲ ꓟ ꓥ ꓡꓳ꓿ ꓞꓲ ꓕꓲ ꓗꓪ ꓠꓬ ꓮ ꓕꓯˍ ꓟꓲ ꓠꓲꓹ ꓟ ꓕꓽ ꓐꓬ ꓡꓰ ꓝꓲ꓿ ꓮ ꓡꓲ ꓕꓲ ꓚꓱꓹ ꓗꓪ ꓥ ꓟꓲ ꓬꓲ ꓟꓽ ꓐ ꓡ ꓠꓬ ꓒꓴ ꓒꓴ ꓡꓯꓽ ꓡꓯ ꓐꓯ ꓟ ꓖꓳ ꓡꓱ ꓟꓽ ꓥ꓾ ꓖꓳ ꓡꓱ ꓗꓷ ꓡꓰ ꓢꓲ ꓠꓬꓲ ꓟ ꓪꓴꓸ ꓠꓬꓲ ꓖꓳ ꓡꓱ ꓥ ꓟ ꓪꓴꓸ ꓠꓬꓲ ꓐꓯ ꓢꓷꓸ ꓐꓯ ꓠꓯ ꓙꓳ ꓫꓬꓼ ꓘꓶꓸ ꓕꓽ ꓗꓷ꓿ ꓕꓽ ꓓꓵꓽ ꓙꓽ ꓖꓳ ꓟ ꓠꓬ ꓠꓴ ꓠꓲꓹ ꓟ ꓳꓽ ꓧꓶ ꓓꓴ ꓠꓴ ꓧꓪꓽ ꓗꓳ ꓓꓱ ꓔꓯ ꓳꓽ ꓧꓶ ꓓꓴ ꓒꓬꓱꓼ ꓔꓬ ꓟ ꓚꓱꓹ ꓕꓲ ꓟ ꓥ ꓡꓳ꓿ ꓬꓲ ꓪꓴꓸ ꓔꓴˍ ꓟ ꓟꓲꓽ ꓥ ꓕ ꓑꓳꓸ ꓔꓯ ꓬꓲ ꓟꓶꓽ ꓑ ꓞꓰꓹ ꓞꓯꓼ ꓕꓵꓼ ꓢꓷ ꓬꓲꓻ ꓪ ꓡꓰ ꓝꓲ꓿ ꓠꓴ ꓬꓰ ꓗꓷ ꓟ ꓟꓲꓽ ꓥ ꓕ ꓑꓳꓸ ꓠꓬ ꓙꓲˍ ꓟ ꓪꓽ ꓒꓵꓽ ꓠꓴ ꓪ ꓡ ꓥꓳ꓿ ꓕꓲ ꓞꓲ ꓠꓬꓲꓽ ꓗꓪ ꓠꓬ ꓠꓴ ꓠꓯꓸꓼ ꓗꓪ ꓪ ꓟꓽ ꓐ ꓡ ꓟ ꓔꓯ ꓟꓽ ꓥꓳ ꓡꓳꓸ ꓡꓳꓸ ꓡꓯꓼ ꓡꓰ ꓩꓴ ꓓꓴ ꓬꓲꓼ ꓙꓳ꓿ ꓕꓱ ꓟ ꓠꓬ ꓞꓳ ꓡꓱ ꓐꓴ ꓔꓯ ꓠꓬꓲꓽ ꓠꓯ ꓐꓯ ꓫꓵˍ ꓥꓳ꓿ ꓐꓯ ꓠꓲꓹ ꓫꓵˍ ꓟ ꓠꓬ ꓠꓴ ꓐꓰ ꓪꓽ ꓟꓽ ꓓ ꓟ ꓡ ꓞꓳ ꓕꓲ ꓣꓳ ꓔꓯ ꓠꓴ ꓥꓳ ꓡꓳꓸ ꓢꓷ ꓠꓴ ꓜꓶꓻ ꓦꓬꓼ ꓠꓬꓲ ꓔꓯ ꓬꓲ ꓙꓵꓹ ꓕꓽ ꓡꓳꓹ ꓬꓲ ꓝꓲ꓿ ꓠꓴ ꓠꓯꓸꓼ ꓗꓪ ꓪ ꓓꓻˍ ꓟ ꓡ ꓞꓳ ꓕꓲ ꓣꓳ ꓠꓬ ꓬꓲ ꓙꓵꓹ ꓛꓵꓸ ꓕꓯ ꓪ ꓡ ꓥꓳ꓿ ꓕꓲ ꓞꓲ ꓢ ꓗꓪ ꓠꓬ ꓫꓵꓽ ꓧꓳꓸ ꓠꓽ ꓠꓬꓲꓽ ꓧꓶꓸ ꓟꓽ ꓪ ꓡ꓿ ꓕꓲ ꓐꓱ ꓠꓬ ꓕꓲ ꓧꓶꓸ ꓟ ꓟꓽ ꓪ ꓖꓶ ꓮ ꓟꓶ ꓕꓲ ꓧꓶꓸ ꓫꓵꓽ ꓧꓳꓸ ꓪ ꓡ ꓐꓷˍ ꓥꓳ ꓐꓰ ꓓꓵꓽ ꓙꓽ ꓢꓷ ꓪ ꓡ ꓟ ꓬꓲ ꓚꓱꓹ ꓔꓯ ꓡꓯꓼ ꓡꓰ ꓩꓴꓸ ꓫꓵꓽ ꓒꓶꓻ ꓗꓷ ꓩꓴꓸ ꓫꓵꓽ ꓟꓬꓽ ꓟꓬꓹ ꓙꓳ ꓐꓷˍ ꓥꓳ꓿ ꓕꓱ ꓟ ꓠꓬ ꓥꓳꓽ ꓡꓰˍ ꓥꓳ ꓐꓰ ꓐꓯ ꓔ ꓡꓳ꓿ ꓠꓬꓲꓽ ꓧꓶꓸ ꓕꓲ ꓧꓶꓸ ꓠꓬꓲꓽ ꓧꓪꓹ ꓕꓲ ꓧꓪꓹ ꓠꓴ ꓠꓯꓸꓼ ꓗꓪ ꓫꓵꓽ ꓧꓳꓸ ꓙꓲ ꓡ ꓟ ꓠꓯ ꓮꓽ ꓘꓶꓸ ꓫꓸ ꓥꓳ꓿ ꓖꓳ ꓟ ꓪꓴꓸ ꓠꓬꓲ ꓠꓴ ꓑ ꓕꓲ ꓗꓪ ꓪ ꓡ ꓟ ꓫꓵꓽ ꓧꓳꓸ ꓬꓲ ꓚꓱꓹ ꓥ ꓔ ꓑꓳꓸ ꓔꓯ ꓗꓸ ꓜꓱꓽ ꓪ ꓠ ꓢꓯꓼ ꓕꓵꓼ ꓢꓷ ꓠꓴ ꓟꓲꓽ ꓔꓯ ꓠꓴ ꓜꓶꓻ ꓔꓯ ꓙ ꓫꓱꓽ ꓠ ꓔ ꓥ꓿ ꓕꓲ ꓞꓲ ꓡꓲ ꓗꓪ ꓠꓬ ꓢꓴ ꓡꓰ ꓠꓴ ꓔꓯ ꓡꓲ ꓪ ꓚ ꓟ ꓔꓯ ꓠꓴ ꓘꓳ ꓣꓴ ꓐ ꓡ ꓠꓹ ꓢꓯꓼ ꓕꓵꓼ ꓠꓽ ꓔ ꓥ꓿ ꓮꓸ ꓫꓵ ꓪꓴꓸ ꓠꓬꓲ ꓕꓲ ꓟ ꓔꓯ ꓐꓯˍ ꓡ꓿ ꓡꓲ ꓪ ꓚ ꓥ ꓐꓯ ꓕꓽ ꓙꓲˍ ꓟ ꓟꓲ ꓚ ꓥ ꓟꓽ ꓙꓲˍ ꓟ ꓥ ꓟꓲ ꓚ ꓟ ꓣꓳ ꓠꓯꓸꓼ ꓗꓪ ꓟꓽ ꓙꓲˍ ꓟ ꓚ ꓕꓽ ꓠꓬ ꓠꓲ ꓖꓳ ꓟ ꓔꓯ ꓣꓳ ꓓꓵꓽ ꓙꓽ ꓠꓬꓲ ꓢꓷ ꓠꓴ ꓥꓳꓽ ꓡꓰˍ ꓟ ꓔꓯ ꓠꓴ ꓢꓷꓸ ꓠ ꓔ ꓡꓳ꓿ ꓖꓳ ꓟ ꓠꓬ ꓠꓴ ꓠꓯꓸꓼ ꓗꓪ ꓥꓳꓽ ꓡꓰˍ ꓟ ꓟꓽ ꓜꓳꓽˍ ꓟ ꓔꓯ ꓟꓳꓸ ꓖꓶ ꓔ ꓟ ꓥ ꓟ ꓪꓴꓸ ꓠꓬꓲ ꓠꓴ ꓘꓳ ꓣꓴ ꓐ ꓡ ꓠꓹ ꓢꓯꓼ ꓕꓵꓼ ꓠ ꓗꓹ ꓡꓳ꓿ ꓬꓲ ꓟꓶꓽ ꓕꓲ 15 ꓗꓪ ꓠꓬ ꓬꓲ ꓙꓵꓹ ꓔꓯ ꓗ ꓣꓴ ꓞꓳꓹ ꓐ ꓡ ꓠꓹ ꓠꓴ ꓢꓯꓼ ꓕꓵꓼ ꓠ ꓗꓹ ꓡꓳ꓿ ꓮꓸ ꓫꓵ ꓕꓲ ꓬꓲ ꓔꓬ ꓟꓲ ꓠꓴ ꓬꓲ ꓙꓵꓹ ꓔꓯ ꓕꓽ ꓡꓳꓸ ꓪ ꓡꓻˍ ꓟ ꓬꓲ ꓙꓵꓹ ꓔꓯ ꓖꓴꓽ ꓢꓷꓸ ꓠꓴ ꓟꓬꓽ ꓖꓳ ꓟ ꓔꓯ ꓕꓳ ꓕꓳ ꓠꓷꓼ ꓠꓷꓼ ꓬꓲ ꓑꓶꓸ ꓞꓰꓹ ꓗꓪ ꓛꓲ ꓬꓰ ꓐ ꓡ ꓠꓹ ꓠꓴ ꓢꓯꓼ ꓕꓵꓼ ꓠ ꓗꓹ ꓡꓳ꓿ ꓕꓲ ꓟꓬꓽ ꓫꓵꓽ ꓔꓯ ꓛꓳ ꓐ ꓡ ꓠꓬ ꓠꓴ ꓜꓶꓻ ꓦꓬꓼ ꓠꓬꓲ ꓗꓪ ꓠꓲꓹ ꓟ ꓢꓸ ꓟ ꓠꓲꓹ ꓢꓸ ꓗꓸ ꓛꓲꓽˍ ꓟ ꓜꓶꓻ ꓦꓬꓼ ꓠꓬꓲ ꓝꓮꓲ ꓛꓳ ꓒꓯꓹ ꓛꓳ ꓤ ꓐꓰ ꓪꓽ ꓡꓯꓽ ꓘꓳ ꓧꓳꓹ ꓡꓯꓽ ꓘꓳˍ ꓟ ꓚꓱꓹ ꓠꓴ ꓜꓶꓻ ꓠꓯꓸꓼ ꓗꓪ ꓥꓳꓽ ꓡꓰˍ ꓟ ꓛꓰꓻ ꓡꓰˍ ꓟ ꓔꓯ ꓫꓬꓹ ꓔꓱꓹ ꓠꓹ ꓟ ꓚꓱꓹ ꓮꓽ ꓙꓵ ꓔꓯ ꓬꓰ ꓐ ꓡ ꓥꓳ ꓐꓰ ꓢꓷꓸ ꓠꓲꓹ ꓙꓳ ꓒ ꓐꓴ ꓡꓰ ꓟꓳꓸ ꓖꓶ ꓔ ꓟ ꓔꓯ ꓠꓬꓲꓸ ꓠꓬꓲ ꓬꓲꓼ ꓤ ꓠꓬꓲ ꓤ ꓐꓴ ꓟꓬꓽ ꓠꓬꓲ ꓞꓳ ꓡꓱ ꓤ ꓐꓴ ꓔꓯ ꓢꓶꓽ ꓙꓽ ꓟꓶ ꓙꓽ ꓠꓲꓹ ꓫꓵˍ ꓟ ꓥ ꓡꓳ꓿ ꓮꓽ ꓙꓵ ꓢꓴ ꓧꓪꓸ ꓧꓪ ꓔꓬ꓿ ꓕꓱ ꓡꓱ ꓐꓽ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓴ ꓐꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓷ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ꓮ ꓘꓶꓽ ꓗ ꓛꓬ ꓟ ꓙꓰ ꓝꓲ ꓟꓳ ꓞꓳ ꓕꓲ ꓟꓲ ꓠꓯ ꓡꓱ ꓠꓬ ꓢꓲ ꓡꓲ ꓪꓰ ꓗ ꓙꓳ ꓢꓲ ꓒ ꓟꓲ ꓠꓯ ꓗꓪ ꓦꓲ ꓡ ꓟ ꓦ ꓐ ꓓꓲ ꓤꓲ ꓐ ꓟꓴ ꓗꓴ ꓓꓴ ꓓꓴ ꓗꓪ ꓠꓲ ꓒ ꓟ ꓓꓳ ꓕꓲ ꓟꓲ ꓠꓯ ꓡꓱ ꓗꓪ ꓗ ꓛꓬ ꓟ ꓓꓳ ꓙꓳ ꓢꓲ ꓒ ꓟꓲ ꓠꓯ ꓗꓪ ꓦꓲ ꓡ ꓟ ꓓꓳ ꓔꓯ ꓖꓶ ꓡꓳ꓿ ꓗ ꓛꓬ ꓡꓳ Happy Happy Christmas꓾ ꓠꓲ ꓒ ꓡꓳ Merry Merry Christmas꓿ ꓙꓳ ꓢꓴ ꓢꓲ ꓒ ꓣꓳ ꓐꓱ ꓟꓲ ꓠꓯ ꓗꓪ ꓦꓲ ꓡ ꓫꓵꓽ ꓖꓶ ꓡꓯ Happy Happy Christmas꓿ ꓓꓳ ꓟꓴ ꓡꓯ Merry Merry Christmas꓿ ꓦ ꓡꓱ ꓡꓴ ꓬ ꓓꓳ ꓟꓴ ꓙꓳ ꓢꓲ ꓒ ꓔꓯ꓿ ꓓꓴ ꓕꓲ ꓟꓲ ꓠꓯ ꓡꓱ ꓠꓬ ꓢꓲ ꓡꓲ ꓐꓰ ꓗ ꓕꓲ ꓢꓲ ꓒ ꓟꓲ ꓠꓯ ꓗꓪ ꓦꓲ ꓡ ꓟ ꓦ ꓐ ꓓꓲ-ꓢꓯꓸ-ꓐ꓿ ꓟꓴ ꓗꓴ ꓓꓴ ꓓꓴ ꓗꓪ ꓠꓲꓹ ꓒ ꓟ ꓓꓴ ꓕꓲ ꓟꓲ ꓠꓯ ꓡꓱ ꓗꓪ ꓗꓹ ꓛꓬ ꓟ ꓓꓴ ꓕꓲ ꓢꓲ ꓒ ꓟꓲ ꓠꓯ ꓗꓪ ꓦꓲ ꓡ ꓟ ꓓꓴ ꓑꓯ ꓖꓶ ꓡ ꓗꓹ ꓛꓬ ꓡꓳ꓿ Happy, Happy Christmas. ꓠꓲꓹ ꓒ ꓡꓳ꓿ Merry, Merry Christmas. ꓙꓳ ꓢꓴ ꓢꓲ ꓒ ꓣꓳ ꓐꓰ ꓟꓲ ꓠꓯ ꓗꓪ ꓦꓲ ꓡ ꓫꓵꓽ ꓖꓶ ꓡꓯ꓿ Happy, Happy Christmas. ꓓꓳꓹ ꓟꓴ ꓡꓯ꓿ Merry, Merry Christmas. ꓦ-ꓡꓱ-ꓡꓴ-ꓬ ꓓꓳꓹ ꓟꓴ ꓙꓳ ꓢꓲ ꓒ ꓔꓯ ꓗꓹ ꓛꓬ ꓡꓳ꓿ Happy, Happy Christmas. ꓠꓲꓹ ꓒ ꓡꓳ꓿ Merry, Merry Christmas. ꓙꓳ ꓢꓴ ꓢꓲ ꓒ ꓣꓳ ꓐꓰ ꓟꓲ ꓠꓯ ꓗꓪ ꓦꓲ ꓡ ꓫꓵꓽ ꓖꓶ ꓡꓯ꓿ Happy, Happy Christmas. ꓓꓳꓹ ꓟꓴ ꓡꓯ꓿ Merry, Merry Christmas. ꓦ-ꓡꓱ-ꓡꓴ-ꓬ ꓓꓳꓹ ꓟꓴ ꓙꓳ ꓢꓲ ꓒ ꓔꓯ ꓦ-ꓡꓱ-ꓡꓴ-ꓬ ꓓꓳꓹ ꓟꓴ ꓙꓳ ꓢꓲ ꓒ ꓔꓯ ꓦ-ꓡꓱ-ꓡꓴ-ꓬ ꓓꓳꓹ ꓟꓴ ꓙꓳ ꓢꓲ ꓒ ꓔꓯ꓿ Yeah. ꓠꓬꓲꓸ ꓠꓬꓲ ꓓ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓡꓳ꓿ ꓠꓬꓲꓸ ꓠꓬꓲ ꓓꓻ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓠꓲꓹ ꓫꓬ ꓟ ꓛꓲ ꓙꓳ ꓦꓲ ꓟ ꓛꓲ ꓥꓪ ꓠꓬ ꓞꓳ ꓫꓬꓼ ꓙꓲ ꓐꓱ ꓶ ꓗꓹ ꓛꓲ ꓟ ꓓꓳ ꓬꓰ-ꓢꓴ ꓙꓲ-ꓢꓴ꓿ ꓠꓬꓲꓸ ꓠꓬꓲ ꓓꓻ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ Yeah. ꓠꓲꓹ ꓫꓬ ꓟ ꓛꓲ ꓙꓳ ꓦꓲ ꓟ ꓛꓲ ꓥꓪ ꓠꓬ ꓞꓳ ꓫꓬꓼ ꓙꓲ ꓐꓱ ꓶ ꓗꓹ ꓛꓲ ꓟ ꓓꓳ ꓬꓰ-ꓢꓴ ꓙꓲ-ꓢꓴ꓿ ꓠꓬꓲꓸ ꓠꓬꓲ ꓓꓻ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓧꓳꓽ ꓓꓴ ꓓꓴ ꓬꓲ ꓔꓯ ꓫꓱ ꓖꓴ ꓢꓲ ꓠꓲ ꓙꓳ ꓢꓴ ꓐꓴ ꓟꓲ ꓫꓱ ꓖꓴ ꓟꓴ ꓗꓪ ꓝꓲ ꓓꓴ ꓐꓴ ꓟꓲ ꓬꓲ ꓔꓯ ꓓꓴ ꓟꓴ ꓔꓬ꓿ ꓠꓬꓲꓸ ꓠꓬꓲ ꓓꓻ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓬꓰ-ꓢꓴ ꓦꓵꓻ ꓡꓺꓳ꓿ ꓬꓲ ꓠꓬꓲ ꓓꓻ ꓪꓴꓽ ꓡꓳ ꓒꓱ ꓗꓪ ꓠꓴ ꓪꓽ ꓐꓱ ꓶ ꓙꓳ ꓢꓲ ꓒꓽ ꓕꓲ ꓣꓳ ꓦꓵꓻ ꓡꓺꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓔꓯ ꓚꓬꓴ ꓙ ꓐꓲ ꓡ ꓡꓳ꓿ ꓔꓬ ꓖꓴ ꓟ ꓙꓳ ꓙ ꓟ ꓟꓶ ꓘꓶ ꓝꓲ ꓔꓯ ꓦꓵꓻ ꓡ ꓢꓲ ꓠꓬꓲ ꓡꓳ ꓕꓴ ꓘꓴ ꓗꓪ ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓠꓲꓹ ꓠꓴ ꓟꓽ ꓑꓶꓸ ꓓꓴ ꓐꓹ ꓐ ꓠꓴ ꓠꓲꓹ ꓟꓳꓻ ꓖꓶ ꓡ ꓟ ꓬꓰ ꓠꓬꓲ ꓟꓲ ꓠꓯ ꓞꓳ ꓤ ꓔꓯ ꓫꓴ ꓣꓴ ꓠꓹ ꓟ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓚꓬꓴ ꓙ ꓐꓲ ꓡ ꓡꓳ꓿ ꓔꓬ ꓖꓴ ꓟ ꓙꓳ ꓙ ꓟ ꓟꓶ ꓘꓶ ꓝꓲ ꓕꓯ ꓦꓵꓻ ꓡ ꓢꓲ ꓠꓬꓲ ꓡꓳ ꓕꓴ ꓘꓴ ꓗꓪ ꓬꓰ-ꓢꓴ ꓦꓵꓻ ꓡ ꓗꓷ ꓟ ꓥꓪ ꓐꓱ ꓶ ꓥꓳ꓿ ꓠꓴ ꓥꓪ ꓔꓯ ꓠꓲꓹ ꓠꓹ ꓟꓽ ꓑꓶꓸ ꓓꓴ ꓐꓹ ꓐ ꓠꓴ ꓠꓲꓹ ꓟꓳꓻ ꓖꓶ ꓡ ꓟ ꓬꓰ ꓠꓬꓲ ꓟꓲ ꓠꓯ ꓞꓳ ꓤ ꓔꓯ ꓫꓴ ꓣꓴ ꓠꓹ ꓟ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓟꓯ-ꓣꓲ ꓘꓵꓽ-ꓢꓲ-ꓟꓽ ꓐꓯˍ ꓟ ꓬꓰ-ꓢꓴ ꓦꓵꓻ ꓑꓮꓲ ꓗꓪ ꓥꓪ ꓠꓴ ꓠꓴ ꓔꓯ ꓫꓱꓹ ꓖꓶ ꓟꓳꓻ ꓗꓪ ꓗꓪ ꓬꓰ-ꓢꓴ ꓦꓵꓻ ꓑꓮꓲ ꓗꓪ ꓕꓲ ꓠꓲꓹ ꓕꓲ ꓪꓺꓼ ꓓꓳꓹ ꓟꓳꓻ ꓟꓳꓻ ꓗꓪ ꓗꓪ ꓬꓰ-ꓢꓴ ꓢꓴ ꓦꓵꓻ ꓑꓮꓲ ꓗꓪ ꓥꓪ ꓠꓴ ꓠꓴ ꓔꓯ ꓫꓱꓸ ꓟꓳ ꓐꓪ ꓗꓪ